ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓠꓬꓲꓽ ꓛꓱꓽ ꓬꓲ ꓢꓶꓽ ꓠꓬꓲꓽ ꓕꓯˍ ꓟ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓦꓲ-ꓐꓬꓱ-ꓡꓲ ꓕꓱ 12 ꓝꓲꓸ ꓗꓪ ꓕꓱ ꓡꓱ ꓐꓳ ꓔ ꓡꓳ꓿ ꓡꓲ ꓕꓱ 12 ꓝꓲꓸ꓾ ꓪꓴ-ꓢ ꓐꓯ ꓘꓶꓽ ꓠꓬ ꓢꓯꓸ ꓔꓬ ꓟ ꓐꓰ ꓪꓽ ꓠꓬꓲˍ ꓟ ꓥ ꓢꓲ ꓠꓬꓲꓽ ꓛꓱꓽ ꓬꓲ ꓢꓶꓽ ꓠꓬꓲꓽ ꓕꓯˍ ꓟ ꓮꓸ ꓕꓽ ꓥ ꓕ ꓑꓳꓸ ꓢꓲ ꓟꓽ ꓞꓲ ꓕꓯꓹ ꓢꓲ ꓠꓬꓲ ꓶꓻ ꓟꓬ ꓐꓰ ꓬꓲ ꓦ ꓬꓲ ꓝꓲꓸ ꓬꓲ ꓪꓴꓽ ꓑꓲ ꓥ ꓟꓲ ꓐꓱ ꓗꓷ ꓗꓪ ꓛꓲ ꓗꓹ ꓓꓵꓽ ꓡꓰ ꓘꓴˍ ꓟ ꓥ ꓢꓲ ཚོ་ཛ ꓠꓲꓹ ꓟ ꓗꓪ ꓓꓵꓽ ꓙˍ ꓟ ꓐꓰ ꓚꓴꓽ ꓬꓲꓹ ꓔꓯ ꓐꓯ ꓞꓷꓹ ꓐ ꓡ ꓡꓳ꓿ ꓕꓯ ꓗꓪ ꓡꓳꓸ ꓠꓬ ꓕꓯ ꓪꓴ-ꓢ ꓐꓯ ꓘꓶꓽ ꓠꓬ ꓠꓬꓲꓽ ꓛꓱꓽ ꓬꓲ ꓢꓶꓽ ꓠꓬꓲꓽ ꓕꓯˍ ꓟ ꓮꓸ ꓕꓽ ꓥ ꓕ ꓑꓳꓸ ꓕꓯꓽ ꓢꓲ ꓪꓽ ꓠꓬꓲˍ ꓟ ꓥ ꓡꓳ꓿ ꓢꓯꓸ ꓔꓬ ꓟ ꓪꓴ-ꓢ ꓐꓯ ꓘꓶꓽ ꓠꓬ ꓢꓯꓸ ꓔꓬ ꓟ ꓐꓯ ꓘꓶꓽ ꓥ ꓪ ꓐꓯˍ ꓟ ꓦꓲ ꓟꓸ ꓟꓲ ꓥ ꓪ꓿ ꓮꓸ ꓫꓵ ꓪꓴꓸ ꓠꓬꓲ ꓠꓬꓲꓽ ꓛꓱꓽ ꓬꓲ ꓢꓶꓽ ꓠꓬꓲꓽ ꓕꓯˍ ꓡ ꓐꓯ ꓕꓯ ꓮꓸ ꓕꓽ ꓠꓬ ꓣꓳ ꓜꓱꓽˍ ꓓꓴ ꓟ ꓮꓸ ꓕꓽ ꓠꓽ ꓠꓲ ꓕꓲ ꓛꓱꓽ ꓟ ꓠꓬ ꓬꓲ ꓠꓴ꓾ ꓕꓲ ꓛꓱꓽ ꓟ ꓠꓬ ꓬꓲ ꓞꓰꓹ ꓕꓱ ꓡꓱ ꓢꓪꓸ ꓠ ꓔ ꓥꓳ꓿ ꓬꓲ ꓠꓴ ꓚꓳꓸ ꓔꓲꓸ ꓠꓬ ꓔꓲꓸ ꓧꓶꓽ ꓡꓰ ꓟꓽ ꓓꓰꓽ ꓥꓳ꓿ ꓖꓳ ꓡꓱ ꓥ ꓟꓲ ꓬꓲ ꓞꓰꓹ ꓟ ꓠꓲ ꓛꓵꓸ ꓠꓬ ꓓꓶ ꓓꓳꓽ ꓡꓰˍ ꓥꓳ꓿ ꓪꓴꓸ ꓡꓰ ꓕꓲ ꓛꓱꓽ ꓔꓯ ꓜꓱꓽ ꓚꓬꓹ ꓟ ꓑꓶꓸ ꓓꓴ ꓠꓬꓲꓸ ꓟꓲ ꓪꓴ-ꓢ ꓐꓯ ꓘꓶꓽ ꓠꓽ ꓪꓴꓸ ꓡꓰ ꓟꓽ ꓔ ꓙꓳ꓿ ꓕꓲ ꓛꓱꓽ ꓡꓰ ꓜꓱꓽ ꓙꓲ꓾ ꓕꓲ ꓛꓱꓽ ꓡꓰ ꓜꓱꓽ ꓙꓲ ꓕꓱ ꓡꓱ ꓔ ꓟ ꓐꓯ ꓘꓶꓽ ꓥ ꓟ ꓑꓶꓸ ꓓꓴ ꓕꓲ ꓛꓱꓽ ꓔꓯ ꓜꓱꓽ ꓦ ꓕꓯ ꓥꓳ꓿ ꓕꓲ ꓛꓱꓽ ꓟ ꓓꓰꓽ ꓜꓱꓽ ꓠꓸ ꓐꓷ ꓐꓯ ꓢꓲ ꓠꓲ ꓪꓴꓸ ꓗꓪ ꓓꓰꓽ ꓦ ꓡꓱ ꓐꓳ ꓟꓽ ꓓ꓿ ꓖꓳ ꓢꓯꓼ ꓛꓱꓽ ꓮ ꓖꓶ ꓜꓱꓽ ꓠꓸ ꓢꓲꓽ ꓥ ꓐꓯ ꓓꓴ ꓟ ꓠꓬꓲꓽ ꓛꓱꓽ ꓠꓬꓲꓽ ꓙ ꓜꓱꓽ ꓙꓲ ꓥ ꓐꓯˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓘꓶ ꓢꓯꓼ ꓟꓬ ꓝꓸ ꓟꓶˍ ꓟ ꓠꓬ ꓙꓲˍ ꓟ ꓗꓪ ꓐꓰ ꓥ ꓡꓳ ꓐꓰ ꓐꓳ ꓔ ꓡꓳ꓿ ꓬꓲ-ꓩꓴ-ꓢꓳ 2 ꓕꓱ 8 ꓝꓲꓸ 9 ꓝꓲꓸ ꓗꓪ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ ꓒꓵꓽ ꓟꓽ ꓐꓯ ꓐꓯ ꓢꓯꓼ ꓟꓬ ꓝꓸ ꓖꓶ ꓡꓺꓳ ꓐꓰ ꓪꓴꓸ ꓕꓲ ꓛꓱꓽ ꓟ ꓞꓰꓻ ꓔ ꓓꓴ ꓟ ꓠꓬ ꓢꓯꓼ ꓟꓬ ꓠꓬ ꓣꓱꓽ ꓛꓰ ꓗꓪ ꓐꓰ ꓬꓲ ꓒꓵꓽ ꓟꓽ ꓐꓯ ꓐꓯ ꓠꓴ ꓔꓯ ꓥꓪ ꓔꓯ ꓖꓶ ꓡꓺꓳ ꓐꓰ ꓢꓷꓸ ꓪ ꓓꓻˍ ꓡꓳ꓿ ꓖꓳ ꓡꓱ ꓥ ꓟꓲ ꓪꓴꓸ ꓕꓲ ꓛꓱꓽ ꓟ ꓛꓲ ꓩꓴ ꓡ ꓔꓯ ꓪꓴꓸ ꓗꓪ ꓛꓲ ꓠꓽ ꓬꓲ ꓕꓲ ꓗꓪ ꓬꓲ ꓠꓴ ꓕꓲ ꓛꓱꓽ ꓟ ꓗꓪ ꓠꓽ ꓠꓲ ꓟꓽ ꓞꓰꓻ ꓔ ꓛꓲ ꓶꓻ ꓙꓳ ꓟꓶ ꓢꓲ ꓠꓲ ꓚ ꓡꓰ ꓟꓽ ꓚ ꓞꓳ ꓤ ꓪꓴꓸ ꓡꓰ ꓔ ꓚꓰꓼ ꓐꓷ ꓥ꓿ ꓣꓱꓽ ꓛꓰ ꓗꓪ ꓐꓰ ꓢꓯꓼ ꓟꓬ ꓝꓸ ꓟꓶ ꓡꓰ ꓣꓳ ꓫꓵꓽ ꓬꓲ ꓛꓸ ꓡ ꓓꓻ ꓪ ꓡꓳꓼ ꓡꓰ ꓪ ꓐꓰ ꓓꓵꓽ ꓙꓽ ꓡꓳ꓿ ꓖꓳ ꓡꓱ ꓥ ꓟꓲ ꓬꓲ-ꓩꓴ-ꓢꓳ 2 ꓕꓱ 8 ꓝꓲꓸ 9 ꓝꓲꓸ ꓗꓪ ꓠꓽ ꓣꓱꓽ ꓛꓰ ꓗꓪ ꓐꓰ ꓐꓯ ꓦ꓿ ꓳ ꓕꓱ 10 ꓝꓲꓸ ꓟ ꓗꓪ ꓤ ꓟꓶ ꓠꓬꓲꓹ ꓤ ꓗꓪ 10 ꓝꓲꓸ ꓗꓪ ꓠꓽ ꓡꓰ ꓐꓯ ꓠꓴ ꓪꓽ ꓔꓯ ꓟꓲ ꓠꓯ ꓗꓪ ꓢꓯꓸ ꓔꓬ ꓝꓲˍ ꓟ ꓠꓬ ꓙꓲˍ ꓟ ꓟꓲꓽ ꓬꓰ ꓝꓲ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓡꓳ ꓐꓯꓳ꓿ ꓣꓱꓽ ꓛꓰ ꓗꓪ ꓐꓰ ꓢꓯꓼ ꓟꓬ ꓝꓸ ꓟꓶˍ ꓟ ꓕꓲ ꓒꓳꓹ ꓔ ꓑꓳꓸ ꓔꓯ ꓛꓱꓽ ꓕꓲ ꓶꓹ ꓩꓴ ꓡ ꓥꓳ ꓐꓯ ꓠꓬ ꓟꓬꓱꓽ ꓬꓰ ꓠꓹ ꓟ ꓕꓲ ꓒꓳꓹ ꓕꓱ ꓡꓱ ꓡ ꓔꓬ ꓫꓬꓹ ꓐꓷˍ꓿ ꓢꓯꓼ ꓟꓬ ꓝꓸ ꓟꓶˍ ꓟ ꓠꓬ ꓟꓬꓱꓽ ꓬꓰˍ ꓟ ꓗꓪ ꓐꓰ ꓢꓯꓼ ꓟꓬ ꓝꓸ ꓟꓶ ꓓ꓿ ꓕꓲ ꓘꓶꓽ ꓟ ꓠꓬ ꓣꓱꓽ ꓛꓰ ꓗꓪ ꓐꓰ ꓝꓸ ꓟꓶ ꓓ꓿ ꓠꓬꓲꓽ ꓘꓶꓽ ꓟ ꓠꓬ ꓟꓲꓽ ꓬꓰˍ ꓟ ꓗꓪ ꓐꓰ ꓝꓸ ꓟꓶ ꓓ꓿ ꓮꓸ ꓫꓵ ꓪꓴꓸ ꓠꓬꓲ ꓬ-ꓗꓴ ꓕꓳ ꓶ ꓗꓪ ꓬꓲ ꓝꓲꓸ ꓟ ꓚꓬꓹ ꓟꓽ ꓠ ꓥ ꓟꓲ ꓮ-ꓐ-ꓡ-ꓦ ꓔꓯ ꓙꓵꓻ ꓫꓬꓼ ꓟ ꓚꓬꓹ ꓖꓶˍ ꓟ ꓠꓬ ꓬꓲ ꓤ ꓔꓲꓸ ꓔꓯ ꓟꓳ-ꓡꓲ-ꓬ ꓪꓽ ꓚꓲ ꓗꓪ ꓛꓴ ꓔꓲꓸˍ ꓟ ꓑꓶꓸ ꓓꓴ ꓙꓵꓻ ꓫꓬꓼ ꓟ ꓚꓬꓹ ꓖꓶ ꓥ꓿ ꓬꓰˍ ꓟ ꓟꓲꓽ ꓗꓪ ꓐꓰ ꓥ꓾ ꓙꓵꓻ ꓠꓲꓹ ꓗꓪ ꓐꓰ ꓟꓽ ꓥ ꓐꓰ ꓐꓯꓳ꓿ ꓖꓳ ꓪꓴꓽ ꓟ ꓡ ꓧꓳꓽ ꓔꓯ ꓥ ꓟꓲ ꓙꓱ-ꓡꓲ-ꓘꓳ ꓡꓳ ꓒꓱ ꓢꓴ ꓕꓯꓽ ꓢꓲ ꓗꓪ ꓙꓵꓻ ꓫꓬꓼ ꓟ ꓚꓬꓹ ꓟꓶˍ ꓟ ꓠꓬ ꓔꓱꓹ ꓜꓳꓽˍ ꓟ ꓚꓬꓹ ꓟꓶˍ ꓟ ꓠꓬ ꓬꓰˍ ꓟ ꓟꓲꓽ ꓗꓪ ꓐꓰ ꓥ꓾ ꓙꓵꓻ ꓠꓲꓹ ꓗꓪ ꓐꓰ ꓟꓽ ꓥ꓿ ꓮ ꓡꓲꓳ ꓐꓯ ꓠꓬ ꓬꓲ ꓠꓬ ꓕꓻ ꓠꓬꓲ ꓢꓴ ꓔꓯ ꓚꓬꓴ ꓙ ꓗꓷ ꓟ ꓑꓶꓸ ꓓꓴ ꓥ ꓡꓳ꓿ ꓖꓳ ꓠꓬꓲ ꓣꓱꓽ ꓛꓰ ꓗꓪ ꓐꓰ ꓢꓯꓼ ꓟꓬ ꓝꓸ ꓟꓶˍ ꓟ ꓐꓰ ꓬꓰˍ ꓟ ꓟꓲꓽ ꓗꓪ ꓐꓰ ꓕꓱ ꓟ ꓠꓬ ꓬꓲ ꓕꓲ ꓛꓱꓽˍ ꓟ ꓠꓬ ꓣꓱꓽ ꓛꓰ꓾ ꓕꓲ ꓛꓱꓽˍ ꓟ ꓠꓬ ꓬꓰˍ ꓟ ꓟꓲꓽ ꓕꓱ ꓡꓱ ꓔ ꓞꓹ ꓟ ꓑꓶꓸ ꓓꓴ ꓕꓲ ꓚꓱꓹ ꓔꓯ ꓓꓵꓽ ꓙ ꓠꓽ ꓪꓴꓸ ꓬꓲꓼ ꓡ꓿ ꓖꓳ ꓡꓱ ꓠꓬꓲ ꓕꓲ ꓟ ꓡꓰ ꓓꓵꓽ ꓙ ꓛꓲ꓾ ꓕꓲ ꓟ ꓡꓰ ꓓꓵꓽ ꓙ ꓛꓲ꓿ ꓪꓴꓸ ꓕꓽ ꓠꓬ ꓠꓬꓲꓽ ꓛꓱꓹ ꓢꓲꓽ ꓠꓬꓲꓽ ꓕꓯˍ ꓐꓯˍ ꓟ ꓠꓬ ꓢꓯꓼ ꓟꓬ ꓝꓸ ꓟꓶˍ ꓟ ꓥ ꓟꓲ ꓣꓱꓽ ꓛꓰ ꓗꓪ ꓐꓰ ꓥ ꓪ꓿ ꓖꓳ ꓡꓱ ꓥ ꓟꓲ ꓪꓴꓸ ꓟ ꓑ ꓕꓲ ꓗꓪ ꓠꓬ ꓬꓰ ꓓꓳ ꓡ ꓟ ꓟꓲ ꓕꓱ ꓟ ꓠꓯꓸꓼ ꓗꓪ ꓐꓰ ꓢꓯꓸ ꓔꓬ ꓠ ꓗꓹ ꓥ ꓐꓰ ꓪꓴꓸ ꓟ ꓠꓬ ꓬꓲ ꓜꓱꓽ ꓥ ꓢꓲ ꓐꓯ ꓘꓶꓽ ꓬꓲ ꓢꓲꓽ ꓠꓬꓲꓽ ꓠꓬꓲꓽ ꓛꓱꓽ ꓬꓲ ꓢꓲꓽ ꓠꓬꓲꓽ ꓕꓯˍ ꓟ ꓪꓴ-ꓢ ꓐꓯ ꓘꓶꓽ ꓥ ꓪ꓿ ꓥ ꓪ꓿ ꓠꓬꓲꓽ ꓘꓶꓽ ꓕꓲ ꓘꓶꓽ ꓬꓲ ꓔꓯ ꓙꓵꓻ ꓕꓲ ꓞꓲꓼ ꓕꓲ ꓑ ꓟ ꓢꓯꓼ ꓟꓬ ꓟꓶˍ ꓥꓳ ꓕꓱ ꓡꓱ ꓐꓯ ꓔꓬꓳ꓿ ꓖꓳ ꓡꓱ ꓥ ꓟꓲ ꓒꓲ-ꓡꓲ-ꓒꓲ ꓕꓳ ꓶ 1 ꓕꓱ 29 ꓝꓲꓸ ꓗꓪ ꓬꓲ ꓔꓯ ꓙꓵꓻ ꓠꓹ ꓟ ꓡꓰ ꓟꓽ ꓞꓲ ꓬꓲ ꓐꓱ ꓶ ꓫꓸ ꓙꓵ ꓠꓹ ꓟ ꓟꓲ ꓥꓳ꓿ ꓪꓴ-ꓢ ꓠꓬ ꓣꓳ ꓔꓯ ꓬꓲ ꓤ ꓠꓱ ꓒꓬꓱꓼ ꓡ ꓠꓹ ꓟ ꓮ ꓧꓹ ꓩꓴ ꓡꓰ ꓐꓰ ꓔꓯꓹ ꓖꓶ ꓔ ꓥ꓿ ꓬꓲꓼ ꓧꓳꓽ ꓧꓪꓽ ꓠꓬ ꓓ-ꓪꓵ ꓟꓴꓽ ꓖꓪ ꓠꓬꓲꓽ ꓞꓲ ꓢ ꓕꓱ ꓗꓪ ꓮ ꓣꓳ ꓡꓳꓸ ꓒ ꓡꓰ ꓐꓰ ꓟꓳꓼ ꓡꓳ ꓢ ꓗꓪ ꓡꓳꓸ ꓙ ꓥ꓿ ꓪꓴ-ꓢ ꓠꓲ ꓳꓹ ꓤ ꓢ ꓡ ꓟꓵ ꓤ ꓗꓪ ꓕꓱ ꓢꓲ ꓔꓯꓹ ꓡ ꓥꓳ ꓔꓯꓹ ꓡ ꓥꓳ ꓙꓳ ꓙꓳ ꓪꓴꓸ ꓕꓲ ꓛꓱꓽ ꓕꓯꓹ ꓔ ꓟ ꓗꓪ ꓪꓴ-ꓢ ꓠꓬ ꓡꓳꓸ ꓙ ꓢꓴ ꓔ ꓙ ꓢꓴ ꓡꓯꓽ ꓘꓳ ꓕꓲ ꓔꓳ ꓐꓱꓽ ꓡꓰ ꓶ ꓡꓯꓼ ꓶꓸ ꓕꓲ ꓟꓶꓽ ꓓꓳꓽ ꓡꓰ ꓶ ꓠꓴ ꓔꓯ ꓮ ꓡꓲ ꓟꓽ ꓗꓷ ꓡꓰ ꓝꓲ ꓐꓯˍ ꓟ ꓪꓴꓸ ꓕꓲ ꓛꓱꓽ ꓟ ꓔꓯ ꓓꓰꓽ ꓥꓳꓼ ꓠꓬꓹ ꓢꓲ ꓠꓲ ꓕꓲ ꓕꓲ ꓛꓱꓽ ꓗꓪ ꓬꓲ ꓐꓱ ꓶ ꓫꓸ ꓙꓵ ꓠꓹ ꓟ ꓕꓲ ꓛꓱꓽ ꓟ ꓔꓯ ꓟꓽ ꓥꓳꓽ ꓥ ꓟꓲ ꓣꓳ ꓞꓳ ꓡꓰ ꓓꓴ ꓥ꓿ ꓒꓲ-ꓡꓲ-ꓒꓲ ꓕꓲ ꓕꓱ ꓠꓬꓲꓽ ꓞꓲ ꓗꓴ ꓝꓲ ꓗꓪ ꓐꓯ ꓕꓽ ꓬꓲ ꓔꓯ ꓙꓵꓻ ꓠꓹ ꓟ ꓡꓰ ꓟꓽ ꓞꓲ ꓫꓸ ꓙꓵ ꓠꓹ ꓟ ꓟꓲ ꓙꓳˍ ꓢꓰꓽ ꓥ꓿ ꓢ ꓟ ꓔꓯ ꓓꓰꓽ ꓪꓴ-ꓢ ꓠꓽ ꓮꓸ ꓫꓵˍ ꓟꓲ ꓬꓰ ꓐ ꓡ ꓬꓰ ꓙ ꓡ ꓝꓲ ꓬꓰ ꓙ ꓡ ꓝꓲ ꓕꓲ ꓕꓲ ꓛꓱꓽ ꓟ ꓔꓯ ꓥꓳꓺ ꓠꓬꓽ ꓜꓲ ꓕꓽ ꓕꓲ ꓛꓱꓽ ꓟ ꓞꓳ ꓡꓰˍ ꓥꓳ꓿ ꓢ ꓟ ꓟꓲ ꓙꓳˍ ꓥ꓾ ꓫꓸ ꓙꓵ ꓠꓹ ꓟ ꓟꓲ ꓙꓳˍ ꓥ ꓐꓯ ꓓꓴ ꓟ ꓔꓯ ꓢꓲ ꓕꓱ ꓡꓱ ꓙ ꓜꓲꓼ ꓠ ꓔ꓿ ꓟ-ꓕꓲ ꓞꓲ ꓕꓱ ꓠꓬꓲꓽ ꓞꓲ ꓦꓰꓼ ꓝꓲ ꓗꓪ ꓗꓳ ꓓꓱꓽ ꓔꓯ ꓢꓰꓼ ꓐ ꓡ ꓟꓲ ꓦ ꓔꓯ ꓢꓰꓼ ꓟꓽ ꓐ ꓡ ꓢꓴ ꓔꓯ ꓕꓽ ꓙꓳ ꓐꓯꓳ꓿ ꓖꓳ ꓡꓱ ꓠꓬꓲ ꓕꓲ ꓚꓱꓹ ꓔꓯ ꓓꓵꓽ ꓙ ꓔꓬ ꓥꓳ ꓐꓯ ꓠꓬ ꓪꓴ-ꓢ ꓠꓽ ꓠꓵꓻ ꓠꓲꓹ ꓙꓳ ꓢꓴ ꓥ ꓬꓰ ꓙ ꓡ ꓥ ꓪꓴꓸ ꓡꓯꓼ ꓓꓰꓽ ꓓꓵꓽ ꓙ ꓥꓳ ꓐꓯ ꓠꓬ ꓮ ꓕꓽ ꓟ ꓕꓲ ꓛꓱꓼ ꓓꓰꓽ ꓕꓯ ꓔ ꓟ ꓗ ꓡ꓿ ꓠꓬꓲꓽ ꓛꓱꓽ ꓕꓯ ꓔ ꓟ ꓑꓶꓸ ꓓꓴ ꓝꓮꓲ ꓕꓲ ꓛꓱꓽ ꓟ ꓠꓬ ꓫꓸ ꓙꓵˍ ꓟ ꓟꓲ ꓜꓲꓽ ꓠ ꓔꓳꓸ ꓫꓵꓽˍ ꓟꓲ ꓙꓳˍ ꓐꓷ ꓐꓯ ꓠꓴ ꓟ ꓬꓲ ꓜꓱꓽ ꓕꓲ ꓡꓰ ꓔ ꓚꓬꓼ ꓐꓷ ꓐꓰ ꓠꓬꓲꓽ ꓘꓶꓽ ꓔꓯ ꓗꓪ ꓥ꓿ ꓢ ꓗꓷ ꓕꓲ ꓘꓶ ꓬꓰ-ꓢꓴ ꓢꓯꓼ ꓟꓬ ꓝꓸ ꓟ ꓟꓬꓱꓽ ꓠꓬ ꓬꓰ ꓓꓳ ꓡꓰꓳ꓿ ꓬꓳ-ꓦ ꓞꓲ ꓗꓴꓸ ꓕꓱ ꓢ ꓞꓲ ꓝꓲꓸ ꓗꓪ ꓬꓰ-ꓢꓴ ꓠꓬ ꓢꓯꓼ ꓟꓬ ꓝꓸ ꓠꓹ ꓟ ꓟꓬꓱꓽ ꓬꓰ ꓓꓳ ꓡꓰ ꓢꓲ ꓡꓯꓼ ꓐꓳ ꓔꓶꓸ ꓓꓴ ꓗꓪ ꓪꓴꓸ ꓓꓵ ꓝꓴꓸ ꓡꓳ ꓟꓴꓽ ꓢꓯꓼ ꓟꓬ ꓞꓷꓹ ꓗꓷꓳ ꓙꓳ꓿ ꓬꓰ-ꓢꓴ ꓬꓰ ꓓꓳ ꓡꓰꓳ ꓫꓬ ꓠꓲ ꓥꓳꓽ ꓗꓪ ꓙ ꓖꓴ ꓖꓶ ꓬꓰ-ꓢꓴ ꓒꓴ ꓗꓷꓳ ꓮꓽ ꓙꓵ ꓬꓰ-ꓢꓴ ꓬꓰ ꓓꓳ ꓡꓰꓳ꓿ ꓬꓳ-ꓠ ꓠꓲꓹ ꓛꓲ ꓡꓱ ꓡꓯꓼ ꓟꓽ ꓡꓱ ꓡꓯꓼ ꓓꓵꓽ ꓤ ꓫꓸ ꓢꓲ ꓠꓲ ꓙꓵꓻ ꓠꓬꓹ ꓕꓲ ꓖꓼ ꓥꓳ꓾ ꓦꓲ ꓘꓴꓻ ꓠꓬꓹ ꓢꓲ ꓙꓵꓻ ꓖꓶ ꓓꓻ ꓥꓳ꓾ ꓬꓲ ꓐꓽ ꓠꓬꓹ ꓢꓲ ꓙꓵꓻ ꓖꓶ ꓓꓻ ꓥꓳ꓾ ꓠꓴ ꓔꓯ ꓕꓱ ꓡꓱ ꓓꓵꓽ ꓙˍ ꓡ ꓥꓳ꓿ ꓙꓵꓻ ꓠꓲꓹ ꓗꓪ ꓐꓰ ꓢꓯꓼ ꓟꓬ ꓝꓸ ꓖꓶˍ ꓥꓳ꓿ ꓖꓳ ꓡꓱ ꓥ ꓟꓲ ꓮꓸ ꓫꓵ ꓐꓯˍ ꓝꓮꓲ ꓕꓲ ꓛꓱꓽ ꓞꓰꓽ ꓓ ꓟ ꓠꓬ ꓟ-ꓕꓲ ꓞꓲ ꓕꓲ ꓕꓱ ꓠꓬꓲꓽ ꓞꓲ ꓦꓰꓼ ꓝꓲ ꓗꓪ ꓥꓪ ꓡ ꓡꓲ ꓟꓯꓻ ꓢꓲ ꓥꓪ ꓔꓯ ꓢꓳ ꓡꓯ꓾ ꓥꓪ ꓡ ꓡꓲ ꓠꓽ ꓟꓯꓻ ꓢ ꓡꓳ꓾ ꓥꓪ ꓶˍ ꓟꓲ ꓡꓳꓻ ꓡꓳ ꓐꓯˍ꓿ ꓡ ꓡꓲ ꓟꓯꓻ ꓐꓯ ꓓꓴ ꓟ ꓕꓱ ꓟ ꓠꓽ ꓠꓲ ꓶꓻ ꓡꓲꓽ ꓥ ꓪ ꓡꓯ꓿ ꓬꓰ-ꓢꓴ ꓠꓬ ꓬꓰ ꓗꓴ ꓖꓳ ꓡꓱ ꓥ ꓟꓲ ꓠꓴ ꓬꓰ-ꓢꓴ ꓬꓰ ꓓꓳ ꓡꓰˍ ꓟ ꓓꓰꓽˍ ꓟꓲ ꓟꓽ ꓥ ꓢꓰꓽ꓿ ꓠꓴ ꓕꓲ ꓒꓳꓹ ꓗꓪ ꓥ ꓟꓲ ꓬꓲˍ ꓐꓰ ꓕꓲ ꓛꓳꓼ ꓡ ꓡꓲ ꓟꓯꓻ ꓠꓹ ꓟ ꓠꓬ ꓮꓽ ꓘꓶꓹ ꓣꓳ ꓚꓲˍ ꓥ꓿ ꓪꓴꓸ ꓠꓲ ꓬꓰ-ꓢꓴ ꓮꓸ ꓫꓵ ꓖꓶ ꓬꓰ-ꓢꓴ ꓔꓯ ꓓꓰꓽ ꓑꓵꓸ ꓩꓴ꓾ ꓬꓰ-ꓢꓴ ꓠꓬ ꓓꓰꓽ ꓬꓰ ꓝꓲ꓾ ꓬꓰ-ꓢꓴ ꓠꓬ ꓓꓰꓽ ꓬꓰ ꓝꓲ ꓐꓯ ꓥꓳ ꓐꓯ ꓠꓬ ꓳꓸ ꓟ ꓠꓬ ꓮꓸ ꓕꓽ ꓳꓸ ꓕꓲ ꓛꓱꓽ ꓟ ꓗꓪ ꓓꓰꓽ ꓞꓰꓻ ꓓ ꓟ ꓥ ꓡꓳ꓿ ꓝꓮꓲ ꓕꓲ ꓛꓱꓽ ꓗꓪ ꓞꓰꓻ ꓡ ꓟ ꓠꓬ ꓠꓴ ꓟꓲ ꓥꓪ ꓟꓲ ꓬꓰ-ꓢꓴ ꓡ ꓡꓲ ꓟ ꓝꓶꓸ ꓢꓲ ꓠꓲ ꓫꓱꓽ ꓠ ꓔ ꓥ꓿ ꓬꓰ-ꓢꓴ ꓶꓻ ꓟ ꓠꓴ ꓟꓲ ꓟꓯꓻ ꓠ ꓔ ꓥ ꓐꓯˍ ꓟ ꓥꓳ ꓟ ꓠꓬ ꓠꓬꓲꓽ ꓛꓱꓽ ꓬꓲ ꓢꓶꓽ ꓠꓬꓲꓽ ꓕꓯˍ ꓟ ꓮꓸ ꓕꓽ ꓐꓯˍ ꓟ ꓕꓱ ꓡꓱ ꓫꓵꓽ ꓔꓯ ꓐꓯ ꓔꓬ ꓥꓳ꓿ ꓡꓲ ꓘꓶꓻ ꓕꓲ ꓘꓶ ꓬꓰ-ꓢꓴ ꓗꓪ ꓐꓲˍ ꓡꓰ ꓥꓪ ꓬꓰ ꓐ ꓡ ꓡꓳ꓿ ꓕꓱ ꓟ ꓠꓬ ꓒꓲ-ꓡꓲ-ꓒꓲ 4 ꓕꓱ 13 ꓝꓲꓸ ꓗꓪ ꓮꓸ ꓫꓵˍ ꓟꓲ ꓬꓰ-ꓢꓴ ꓙꓲ-ꓢꓴ ꓗꓪ ꓐꓲˍ ꓡꓰ ꓥꓪ ꓬꓰ ꓐ ꓡ ꓥꓳ꓿ ꓥꓳ ꓬꓰ-ꓢꓴ ꓗꓪ ꓐꓲˍ ꓡꓰ ꓣꓳ ꓬꓰ ꓐ ꓡ꓿ ꓬꓰ-ꓢꓴ ꓡꓰ ꓣꓳ ꓔꓯ ꓢꓯꓸ ꓔꓬ ꓝꓲ ꓦ ꓔꓬ ꓟ ꓟꓲꓽ ꓦꓲ ꓢꓯꓼ ꓖꓶ ꓡ꓾ ꓬꓲ ꓔꓯ ꓫꓱꓸ ꓖꓶ ꓐ ꓡ ꓝꓲ꓾ ꓬꓲ ꓔꓯ ꓙꓳ ꓒꓵꓽ ꓝꓲ꓾ ꓪꓽ ꓘꓴ ꓐ ꓡ ꓝꓲ꓾ ꓟꓸ ꓟꓲ ꓔꓯ ꓙꓽ ꓜꓲꓼ ꓡ ꓝꓲ꓾ ꓬꓰ-ꓢꓴ ꓗꓪ ꓐꓰ ꓣꓳ ꓔꓯ ꓕꓱ ꓡꓱ ꓥꓳ꓿ ꓬꓰ-ꓢꓴ ꓗꓪ ꓐꓲˍ ꓡꓰ ꓬꓰ ꓐ ꓡ ꓡꓳ ꓐꓰ ꓒꓲ-ꓡꓲ-ꓒꓲ 4 ꓕꓱ 13 ꓝꓲꓸ ꓗꓪ ꓐꓳ ꓔꓺꓳ꓿ ꓬꓰ-ꓢꓴ ꓪꓴꓸ ꓠꓬꓲ ꓥꓪ ꓚꓱꓹ ꓟꓶ꓾ ꓬꓰ-ꓢꓴ ꓑꓶꓸ ꓓꓴ ꓥꓳ ꓐꓯˍ ꓟ ꓪꓴꓸ ꓕꓲ ꓕꓯꓹ ꓔ ꓟ ꓮꓸ ꓕꓽ ꓪꓴꓸ ꓕꓲ ꓛꓱꓽ ꓗꓪ ꓠꓬ ꓮꓸ ꓫꓵˍ ꓟꓲ ꓬꓰ-ꓢꓴ ꓗꓪ ꓐꓲˍ ꓡꓰ ꓐ ꓡ ꓓꓻ ꓥ ꓐꓯ ꓠꓴ ꓟ ꓔꓯ ꓢꓲ ꓕꓱ ꓡꓱ ꓢꓪꓸ ꓠꓽ ꓔ꓿ ꓖꓳ ꓡꓱ ꓥ ꓟꓲ ꓕꓱ ꓕꓲ ꓛꓱꓽ ꓗꓪ ꓕꓯꓹ ꓩꓴ ꓡ ꓟ ꓕꓱ ꓕꓲ ꓛꓱꓽ ꓗꓪ ꓞꓰꓻ ꓔ ꓟ ꓮꓸ ꓕꓽ ꓠꓬ ꓫꓵꓽ ꓥ ꓡ꓿ ꓟ-ꓘꓳ 8 ꓕꓱ 34 ꓝꓲꓸ ꓗꓪ ꓠꓴ ꓪꓽ ꓮꓽ ꓟ ꓥꓪ ꓗꓸ ꓠꓯꓸ ꓛꓳ ꓠꓲꓹ ꓫꓵˍ ꓠꓬ ꓬꓲ ꓚꓲꓸ ꓛꓬ ꓡꓯꓼ ꓐꓳ ꓔꓶꓸ ꓓꓴ ꓑꓱꓸ ꓔ ꓢꓲ ꓥꓪ ꓗꓸ ꓠꓯꓸ ꓛꓳ ꓡꓯ꓿ ꓬꓰ-ꓢꓴˍ ꓓꓰꓽ ꓬꓰ ꓗꓷ ꓮꓸ ꓫꓵ ꓖꓶ ꓬꓰ-ꓢꓴ ꓠꓬ ꓓꓰꓽ ꓬꓰ꓾ ꓬꓰ-ꓢꓴ ꓠꓬ ꓓꓰꓽ ꓬꓰ꓾ ꓬꓰ-ꓢꓴ ꓗꓪ ꓐꓰˍ ꓡꓰ ꓥꓪ ꓐ ꓡ꓾ ꓬꓰ-ꓢꓴ ꓗꓪ ꓐꓰˍ ꓡꓰ ꓥꓪ ꓢꓯꓼ ꓟꓬ ꓟꓶ꓿ ꓪꓴꓸ ꓡꓰ ꓕꓲ ꓛꓱꓽ ꓟ ꓠꓽ ꓪꓴꓸ ꓕꓲ ꓕꓯ ꓟ ꓥꓳ꓿ ꓖꓳ ꓡꓱ ꓥ ꓟꓲ ꓬꓰ-ꓢꓴ ꓗꓪ ꓐꓰˍ ꓡꓰ ꓕꓲ ꓛꓱꓽ ꓥ ꓢꓲ ꓠꓲ ꓝꓮꓲ ꓕꓲ ꓛꓱꓽ ꓟ ꓠꓬ ꓬꓰ-ꓢꓴ ꓠꓲ ꓪꓴꓸ ꓔꓬ ꓓꓴ ꓟ ꓠꓬ ꓠꓴ ꓪꓽ ꓟ ꓥꓪ ꓗꓸ ꓠꓯꓸ ꓛꓳ ꓠꓲꓹ ꓫꓵˍ ꓠꓬ ꓚꓲꓸ ꓛꓬ ꓡꓯꓼ ꓐꓳ ꓔꓶꓸ ꓓꓴ ꓑꓱꓸ ꓔ ꓢꓲ ꓛꓳ ꓡꓯ ꓐꓯˍ꓿ ꓮꓽ ꓠꓯꓼ ꓡꓯꓼ ꓐꓳ ꓔꓶꓸ ꓓꓴ ꓑꓱꓸ ꓓꓴ ꓟ ꓠꓽ ꓢꓽꓳ ꓫꓵꓽ ꓠꓽ ꓟꓽ ꓥ ꓟ꓾ ꓫꓵꓻ ꓓꓴˍ ꓓꓰꓽ ꓥ ꓟ꓿ ꓙꓽ ꓖꓴ ꓡꓰ ꓣꓳ꓾ ꓗꓹ ꓘꓶꓽ ꓡꓰ ꓣꓳ꓾ ꓫꓸ ꓟꓽ ꓙꓽ ꓖꓴ ꓟꓽ ꓗꓪ ꓡꓯꓼ ꓐꓳ ꓔꓶꓸ ꓓꓴ ꓟ ꓗꓸ ꓡꓯꓼ ꓐꓰ ꓑꓱꓸ ꓢꓲ ꓖꓼ ꓡꓯꓼ ꓐꓱ ꓫꓵꓽ ꓠꓽ ꓶꓻ ꓡꓲꓽ ꓔꓲ ꓥ꓿ ꓡꓯꓼ ꓐꓳ ꓔꓶꓸ ꓓꓴ ꓮꓸ ꓫꓵ ꓪꓴꓸ ꓠꓬꓲ ꓑꓱꓸ ꓣꓳ ꓡ ꓞꓳ ꓡꓱ ꓫꓱꓹ ꓣꓳ ꓫꓱꓹ ꓣꓳ ꓠꓲꓹ ꓡꓶꓽ ꓕꓱ ꓟ ꓔꓯ ꓕꓯꓼ ꓔꓶꓸ ꓗꓷ ꓠꓹ ꓟ ꓥ ꓡꓳ꓿ ꓣꓳ ꓠꓲꓹ ꓡꓶꓽ ꓕꓱ ꓟ ꓔꓯ ꓟꓽ ꓕꓯꓼ ꓔꓶꓸ ꓗꓷ ꓕ ꓑꓳꓸ ꓠꓬ ꓪꓴ-ꓢ ꓤ ꓠꓱ ꓠꓬ ꓒꓬꓱꓼ ꓡ ꓟꓽ ꓓ꓿ ꓬꓰ-ꓢꓴ ꓗꓪ ꓐꓰˍ ꓡꓰ ꓥ ꓠꓽ ꓕꓲ ꓛꓱꓽ ꓟ ꓠꓽ ꓪꓴꓸ ꓡꓰ ꓕꓯꓽ ꓔ ꓥ ꓟꓲ ꓕꓱ ꓕꓲ ꓛꓱꓽ ꓗꓪ ꓛꓲ ꓩꓴ ꓡ ꓕꓯ ꓠꓬ ꓠꓴ ꓖꓶ ꓠꓴ ꓫꓱꓽ ꓟ ꓠꓽ ꓩꓴ ꓕꓯꓼ ꓔꓶꓸ ꓩꓴ ꓖ-ꓡ-ꓕꓲ-ꓬ ꯊꓳ 2 ꓕꓱ 20 ꓝꓲꓸ ꓗꓪ ꓐꓯˍ ꓟ ꓡꓰ ꓐꓰ ꓥꓪ ꓐꓯˍ ꓟ ꓕꓱ ꓟ ꓠꓬ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷ ꓮ ꓟꓶ ꓠꓬ ꓬꓰ-ꓢꓴ ꓮꓽ ꓓꓲ ꓢꓯꓸ ꓔꓬ ꓥ꓿ ꓖꓳ ꓠꓬꓲ ꓕꓲ ꓛꓱꓽ ꓟ ꓡꓰ ꓜꓱꓽ ꓙꓰ꓾ ꓕꓲ ꓛꓱꓽ ꓟ ꓡꓰ ꓜꓱꓽ ꓙꓰ꓾ ꓕꓱ ꓡꓱ ꓕꓲ ꓜꓱꓽ ꓬꓲ ꓜꓱꓽ ꓬꓲ ꓜꓱꓽ ꓖꓲ ꓡ ꓕꓽ ꓢꓲ ꓡꓰ ꓪꓴ-ꓢ ꓤ ꓠꓱ ꓠꓽ ꓒꓬꓱꓼ ꓡ ꓓꓽ ꓥ ꓐꓯ ꓓꓴ ꓟ ꓔꓯ ꓢꓲ ꓚꓵꓸ ꓦ ꓠ ꓔ ꓡꓳ꓿ ꓥꓪ ꓟ ꓕꓲ ꓟ ꓪꓴ-ꓢ ꓐꓯ ꓘꓶ ꓠꓬ ꓠꓬꓲꓽ ꓒꓳꓹ ꓙꓳˍ ꓡꓳ꓿ ꓟꓳꓸ ꓖꓶ ꓓꓴ 10 ꓕꓱ 10 ꓝꓲꓸ ꓗꓪ ꓕꓯꓽ ꓢꓲ ꓗꓪ ꓠꓬ ꓐꓬꓽ ꓡꓰ ꓐꓰ ꓛꓵꓸ꓾ ꓬꓲ ꓘꓴꓽ ꓠꓯꓸꓼ ꓗꓪ ꓠꓬ ꓫꓵꓹ ꓫꓵˍ ꓡꓰ ꓐꓰ ꓘꓪ꓿ ꓪꓴ-ꓢ ꓐꓯ ꓘꓶ ꓠꓽ ꓛꓵꓸ ꓓꓴ ꓟ ꓓꓰꓽ ꓥꓳ꓾ ꓛꓵꓸ ꓓꓴ ꓟ ꓓꓰꓽ ꓥꓳ꓾ ꓣꓱꓽ ꓛꓰ ꓗꓪ ꓐꓰ ꓣꓳ ꓠꓽ ꓣꓳ ꓔꓯ ꓠꓽ ꓬꓲ ꓒꓵꓽ ꓟꓽ ꓐꓯ ꓐꓯ ꓮꓽ ꓔꓳ ꓔꓳ ꓖꓶ ꓗꓹ ꓡꓳ ꓫꓵꓽ꓿ ꓛꓵꓸ ꓓꓴ ꓟ ꓓꓰꓽ ꓠꓴ ꓔꓯ ꓪꓴꓸ ꓡꓰ ꓕꓲ ꓛꓱꓽ ꓟ ꓗꓪ ꓓꓰꓽ ꓮꓸ ꓕꓽ ꓟ ꓛꓵꓸ ꓠꓬꓹ ꓥꓳ ꓐꓯ ꓠꓬ ꓘꓪꓽ ꓕꓲ ꓛꓱꓽ ꓟ ꓟꓽ ꓛꓵꓸ ꓕꓽ ꓮꓽ ꓔꓳ ꓥꓳ꓿ ꓦꓲ ꓟ ꓗꓪ ꓛꓲ ꓠꓬ ꓘꓪꓽ ꓡ ꓡꓳ ꓐꓯꓳ꓿ ꓘꓪꓽ ꓟ ꓠꓬ ꓣꓳ ꓠꓲꓹ ꓡꓶꓽ ꓬꓰ ꓟꓽ ꓠ ꓟ ꓥꓳ꓿ ꓘꓪꓽ ꓟ ꓣꓳ ꓠꓲꓹ ꓫꓵˍ ꓟ ꓪ ꓙꓰ ꓟꓽ ꓠ꓾ ꓣꓳ ꓤ ꓠꓲꓹ ꓫꓵˍ ꓟ ꓤ ꓟꓽ ꓠ꓾ ꓓꓳ ꓠꓲꓹ ꓫꓵˍ ꓟ ꓓꓳ ꓟꓽ ꓠ꓾ ꓪꓴ-ꓢ ꓐꓯ ꓘꓶꓽ ꓟ ꓠꓲ ꓗꓽ ꓔ ꓟ ꓑꓶꓸ ꓓꓴ꓾ ꓪꓴ-ꓢ ꓐꓯ ꓘꓶꓽ ꓟ ꓠꓲ ꓪꓴꓸ ꓗꓪ ꓟꓽ ꓛꓳ ꓟꓽ ꓓ꓿ ꓕꓱ ꓡꓱ ꓔ ꓕꓽ ꓠꓽ ꓠꓲ ꓘꓪꓽ ꓟ ꓟꓲ ꓙꓳˍ꓾ ꓛꓵꓸˍ ꓟ ꓟꓲ ꓙꓳˍ꓿ ꓕꓲ ꓔꓱꓹˍ ꓔꓯ ꓕꓱ ꓡꓱ ꓓꓵꓽ ꓙꓽ ꓢꓲ ꓠꓲ ꓬꓰˍ ꓥꓳ ꓐꓯ ꓠꓬ ꓬꓲ ꓢ ꓢ ꓢꓯꓼ ꓟꓬ ꓠꓽ ꓢ ꓢ ꓥꓳ꓾ ꓡꓳ ꓡꓳ ꓤ ꓥꓳ꓾ ꓮꓸ ꓓꓲꓽ ꓗꓹ ꓛꓲ ꓥ ꓐꓯꓳ꓿ ꓖꓳ ꓡꓱ ꓥ ꓟꓲ ꓘꓪꓽ ꓕꓲ ꓟꓽ ꓟ ꓙꓳˍ ꓢꓰꓽ ꓡꓳ꓿ ꓘꓪꓽ ꓟ ꓛꓳ ꓠ ꓔ ꓟ ꓫꓱꓽ ꓠ ꓔ ꓟ ꓙ ꓖꓴ ꓐꓹ ꓐ ꓠꓲꓹ ꓡꓶꓽ ꓛꓳ ꓫꓱꓽˍ ꓟ ꓬꓰ-ꓢꓴ ꓕꓴ ꓪꓽ ꓛꓳ ꓫꓱꓽˍ ꓟ ꓙꓳ ꓗꓴꓸ ꓢꓲꓽ ꓥ ꓐꓯˍ ꓟ ꓔꓯ ꓕꓽ ꓟꓲ ꓡꓰ ꓝꓲ꓿ ꓢꓳ-ꓡꓳ-ꓟꓳ ꓟꓴꓽ ꓖꓪ 2 ꓕꓱ 1 ꓝꓲꓸ ꓠꓯꓸꓼ ꓗꓪ ꓟꓯꓸ ꓡꓯꓸ ꓒ ꓠꓬ ꓮ ꓡꓲ ꓐꓯˍ꓾ ꓥꓪ ꓠꓬ ꓓꓲ ꓟꓵꓽ ꓗꓪ ꓟ ꓟꓯꓻ ꓪꓰ ꓥ ꓪ꓿ ꓪꓴꓸ ꓕꓽ ꓡꓳ ꓘꓳꓽ ꓗꓪ ꓟ ꓬꓲꓹ ꓫꓵ ꓪꓰ ꓥ ꓪ ꓐꓯˍ꓿ ꓳꓸ ꓟ ꓖꓶ ꓬꓲ ꓜꓱꓻ ꓕꓱ ꓡꓱ ꓐꓯ ꓩꓴ ꓡ ꓥ꓿ ꓢꓳ-ꓡꓳ-ꓟꓳ ꓟꓴꓽ ꓖꓪ ꓗꓪ ꓪꓽ ꓓꓲ ꓗꓪ ꓙꓳˍ ꓟ ꓓꓲ ꓟꓵꓽ ꓗꓪ ꓙꓳˍ ꓟ ꓟꓯꓻ ꓪꓰ ꓥ ꓪ꓿ ꓖꓳ ꓡꓱ ꓥ ꓟꓲ ꓝꓮꓲ ꓠꓬ ꓥꓪ ꓠꓬ ꓡꓳ ꓘꓳꓽ ꓗꓪ ꓙꓳˍ ꓟ ꓬꓲꓹ ꓫꓵ ꓪꓰ ꓥ ꓪ꓿ ꓳꓸ ꓟ ꓥ ꓟꓲ ꓬꓲ ꓟꓸ ꓟꓲ ꓟ ꓠꓬꓲꓽ ꓟ ꓙꓳˍ ꓪ꓿ ꓪꓽ ꓓꓲ ꓗꓪ ꓙꓳˍ ꓟ ꓟꓯꓻ ꓪꓰ ꓕꓱ ꓟ ꓠꓬ ꓒꓴ ꓡꓰ ꓗꓹ ꓢꓲ ꓳꓸ ꓟ ꓠꓬ ꓮ ꓡꓲ ꓟ ꓡꓰ ꓞꓷꓹ ꓪ ꓓ꓿ ꓪꓽ ꓓꓲ ꓗꓪ ꓥꓳ ꓫꓬꓼ ꓠꓬꓲ ꓢ ꓢ ꓞꓲ ꓮꓽ ꓗꓹ ꓬꓲ ꓖꓽ ꓠꓴ ꓠꓵꓽ ꓔ ꓑꓳꓸ ꓘꓳ ꓣꓴ ꓟꓶ ꓓ꓿ ꓖꓳ ꓡꓱ ꓥ ꓟꓲ ꓡꓳ ꓘꓳꓽ ꓗꓪ ꓟ ꓬꓲꓹ ꓫꓵ ꓪꓰ ꓠꓽ ꓠꓴ ꓮꓸ ꓫꓸ ꓮꓸ ꓖꓲ ꓡꓰ ꓗꓪ ꓚꓳ ꓑꓳ ꓫꓱꓽ ꓢꓲ ꓠꓲ ꓡꓳ ꓘꓳꓽ ꓗꓪ ꓘꓳ ꓘꓳꓸ ꓐꓯ ꓠꓲ ꓢꓯꓼ ꓕꓵꓼ ꓕꓽ ꓢꓲ ꓠꓲ ꓙꓳˍ ꓠꓽ ꓬꓲ ꓫꓵꓽ ꓐꓲ ꓟ ꓠꓽ ꓞꓷꓹ ꓪ ꓓꓻ ꓥ ꓐꓯ꓿ ꓟꓯꓸ ꓡꓯꓸ ꓒ ꓠꓬ ꓬꓰ-ꓢꓴ ꓔꓯ ꓔꓯ꓾ ꓟꓯꓸ ꓡꓯꓸ ꓟ ꓠꓬ ꓘꓴ ꓜꓲ ꓞꓳ ꓔꓯ ꓔꓯꓹ ꓓꓴ ꓟ ꓥ ꓪ꓿ ꓟꓯꓸ ꓡꓯꓸ ꓒ ꓠꓬ ꓪꓽ ꓓꓰ ꓗꓪ ꓟ ꓟꓯꓹ ꓐꓲ ꓮꓳ ꓟ ꓠꓬ ꓶꓼ ꓓꓳ ꓫꓱꓹ ꓓꓳ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓡ ꓟ ꓥ ꓡꓳ꓿ ꓖꓳ ꓡꓱ ꓥ ꓟꓲ ꓟꓯꓸ ꓡꓯꓸ ꓒ ꓝꓮꓲ ꓕꓲ ꓒꓳꓹ ꓗꓪ ꓐꓯ ꓡ ꓕꓯ ꓠꓬ ꓡꓳ ꓘꓳꓽ ꓗꓪ ꓟ ꓬꓲ ꓫꓵꓽ ꓐꓲ ꓐꓯˍ ꓟ ꓠꓬ ꓠꓴˍ ꓟꓲ ꓘꓳ ꓘꓳꓸ ꓐꓯ ꓢꓲ ꓙꓳˍ ꓡꓳ ꓘꓳꓽ ꓬꓯꓼ ꓢꓲ ꓞꓷꓹ ꓬꓲꓼ ꓐꓯˍ ꓟ ꓬꓲ ꓟꓸ ꓟꓲ ꓥꓳ꓿ ꓠꓴ ꓚꓵ ꓚꓵ ꓔꓲ ꓠꓵˍ ꓥꓳ ꓐꓯ ꓠꓯ ꓐꓯˍ ꓟ ꓪꓴꓸ ꓡꓰ ꓠꓬꓲꓽ ꓒꓳꓹ ꓠꓬꓲꓽ ꓫꓵꓽ ꓕꓱ ꓡꓱ ꓔ ꓐꓷ꓿ ꓬꓲꓼ ꓤ ꓠꓬꓲ ꓤ ꓐꓴ ꓥ ꓪꓽ ꓝꓮꓲ ꓕꓲ ꓘꓶꓽ ꓟ ꓠꓬ ꓙꓲ-ꓢꓴ ꓦꓲ ꓗꓪ ꓔꓬ ꓪ ꓥꓳ꓿ ꓥꓪ ꓠꓲ ꓫꓬꓹ ꓔ ꓟ ꓗꓪ ꓬꓳ-ꓦ 14 ꓕꓱ 2 ꓝꓲꓸ ꓗꓪ ꓥꓪ ꓐꓹ ꓐ ꓦꓲ ꓗꓪ ꓔꓬ ꓖꓴ ꓫꓬꓹ ꓖꓶ ꓓꓳ ꓡꓰ ꓠꓬ ꓖꓳ ꓗꓪ ꓠꓴ ꓪꓽ ꓔꓯ ꓠꓬ ꓥꓪ ꓐꓰ ꓕꓲ ꓪꓺꓼ ꓮ ꓕꓯˍ ꓟꓲ ꓔꓬ ꓝꓲˍ ꓥꓳ ꓐꓯˍ꓿ ꓟ-ꓕꓲ 25 ꓕꓱ 34 ꓝꓲꓸ ꓗꓪ ꓠꓬ ꓟꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓪꓴ-ꓢ ꓬꓲ ꓗꓴꓷꓼ ꓗꓪ ꓠꓴ ꓔꓯ ꓔꓬ ꓝꓲˍ ꓥꓳ ꓐꓯˍ꓿ ꓕꓲ ꓧꓪꓹ ꓓꓵꓽ ꓙ ꓠꓬꓲ ꓠꓹ ꓠꓹ ꓪꓴ-ꓢ ꓗꓴꓷꓼ ꓗꓪ ꓠꓹ ꓫꓵꓽ ꓡꓰ ꓬꓰ ꓓꓴ ꓟꓽ ꓙꓳ꓿ ꓕꓱ ꓡꓰ ꓗꓹ ꓛꓲ ꓠꓲ ꓕꓱ ꓡꓰ ꓬꓲ ꓠꓲ ꓚꓰꓼ ꓦ ꓓꓴ ꓟ ꓬꓲ ꓠꓲ ꓫꓬꓹ ꓦ ꓓꓴ ꓟ ꓗꓪ ꓕꓱ ꓡꓰ ꓢ ꓢ ꓔꓬ ꓗꓸ ꓠꓬꓲ ꓖꓼ ꓥꓳ ꓐꓰ ꓠꓴ ꓓꓵꓽ ꓙ ꓡ꓿ ꓖꓳ ꓡꓱ ꓥ ꓟꓲ ꓪꓴꓸ ꓡꓰ ꓟꓽ ꓔ ꓡꓳ꓿ ꓠꓬꓲ ꓗꓪ ꓛꓲ ꓕꓽ ꓠꓬ ꓬꓲ-ꓢ-ꓬ 43 ꓕꓱ 21 ꓝꓲꓸ ꓗꓪ ꓐꓯ ꓕꓯ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲ ꓛꓬ ꓐꓱ ꓶ ꓚꓰꓼ ꓔ ꓟ ꓥ꓿ ꓟꓴꓽ ꓗꓪ ꓛꓲ ꓕꓽ ꓟꓲꓽ ꓟꓽ ꓙꓳ ꓙꓲ ꓕꓽ ꓫꓬꓹ ꓪꓴ-ꓢ ꓔꓯ ꓫꓸ ꓟꓴˍ ꓟ ꓢꓲ ꓒꓽ ꓬꓰ-ꓢꓴ ꓠꓴ ꓥꓪ ꓠꓴꓽ ꓐꓱ ꓶ ꓫꓵꓻ ꓙ ꓟ ꓑꓶꓸ ꓓꓴ ꓥꓪ ꓠꓴꓽ ꓠꓬ ꓕꓱ ꓗꓪ ꓠꓴ ꓐꓰ ꓔꓬ ꓪ ꓡꓰ ꓠꓬꓲ ꓪꓴ-ꓢ ꓠꓴ ꓔꓯ ꓫꓸ ꓟꓴ꓿ ꓫꓸ ꓟꓴ ꓐꓯˍ ꓟ ꓠꓬ ꓮꓸ ꓙꓬ ꓣꓴꓽˍ ꓪ ꓡꓰ ꓡꓱꓻ ꓓꓴ ꓟꓽ ꓙꓳ꓿ ꓬꓲ ꓔꓯ ꓫꓱꓸ ꓖꓶˍ ꓟ꓾ ꓬꓲ ꓔꓯ ꓓꓳꓹ ꓟꓴˍ ꓟ꓾ ꓬꓲ ꓔꓯ ꓪꓴꓸ ꓓꓵ ꓕꓵꓼˍ ꓟ꓾ ꓬꓲ ꓔꓯ ꓕꓲ ꓡꓰ ꓐꓰ ꓪꓴ-ꓢ ꓐꓱ ꓶ ꓢꓯꓼ ꓩꓴ ꓠꓹ ꓟ꓾ ꓫꓱꓸ ꓖꓶ ꓠꓹ ꓟ꓾ ꓢꓲ ꓡ ꓩꓴ ꓐꓴ ꓠꓬ ꓟꓳꓼ ꓡꓳ ꓢ ꓘꓴ ꓕꓯˍ ꓟꓲ ꓓꓴ ꓡꓯꓼ ꓛꓳꓽ ꓐꓽ ꓙꓳ ꓢꓲ ꓠꓲ ꓠꓬꓲꓽ ꓐꓽ ꓟ ꓠꓬ ꓒꓬꓱꓼ ꓟꓬ ꓑꓲꓸ꓾ ꓠꓬꓲꓽ ꓐꓽ ꓟ ꓠꓬ ꓛꓲ ꓒꓯꓹ ꓑꓲꓸ ꓢꓲ ꓠꓲ ꓐꓱꓻ ꓢꓲ ꓠꓲ ꓪꓴ-ꓢ ꓔꓯ ꓫꓱꓸ ꓖꓶˍ ꓟ ꓓꓶꓽ ꓙꓬ ꓔꓴ ꓬꓲ ꓦꓲ ꓗꓪ ꓬꓲ ꓙꓽ ꓮꓸ ꓪ ꓡꓰ ꓐꓰ ꓠꓲ ꓮꓸ ꓔꓬ ꓟ ꓗꓹ ꓘꓶꓽ ꓛꓲ ꓟꓳꓽ ꓙꓲ ꓓꓵ ꓡꓰ ꓗꓪ ꓛꓲ ꓫꓱꓸ ꓖꓶ ꓔꓬ꓿ ꓠꓬꓲꓸ ꓟꓲ ꓣꓳ ꓓꓰꓽ ꓜꓴ ꓥ ꓟꓲ ꓬꓰ-ꓢꓴ ꓫꓬꓹ ꓔ ꓟ ꓦꓲ ꓗꓪ ꓓꓰꓽ ꓮꓸ ꓫꓵ ꓬꓰ ꓟꓽ ꓛꓵ ꓚꓵ ꓔꓬ ꓪ ꓚꓵ ꓕꓽ ꓫꓬ ꓣꓳ ꓥ ꓟꓲ ꓢꓯꓼ ꓢ ꓢꓯꓼ ꓡꓰ ꓟ ꓕꓲ ꓣꓳ ꓟ ꓡꓰ ꓠꓬꓲ ꓢꓯꓼ ꓢ ꓢꓯꓼ ꓖꓪ ꓢꓲ ꓠꓲ ꓪꓴ-ꓢ ꓔꓯ ꓫꓱꓸ ꓖꓶˍ ꓟ ꓬꓲ ꓔꓯ ꓟꓲ ꓓꓳꓽ ꓖꓶˍ ꓟ ꓬꓲ ꓔꓯ ꓣꓱꓽ ꓙˍ ꓟ ꓬꓲ ꓔꓯ ꓪꓴꓸ ꓓꓵ ꓕꓵꓼˍ ꓟ ꓬꓲ ꓚꓳ ꓡꓳ ꓡꓳ ꓗꓪ ꓪꓴꓸ ꓠꓬꓲ ꓠꓬꓲˍ ꓕꓱ ꓡꓱ ꓬꓰ ꓠꓹ ꓟ ꓐꓱ ꓪꓴ-ꓢ ꓠꓬ ꓪꓴꓸ ꓡꓰ ꓕꓲ ꓒꓳꓹˍ ꓟꓲ ꓐꓯ ꓘꓶꓽ ꓟ ꓪꓴꓸ ꓡꓰ ꓙꓳˍ ꓢꓰꓽ ꓡꓳ꓿ ꓟꓽ ꓥ ꓕꓯ ꓠꓬ ꓟꓯꓸ ꓡꓰ ꓟ ꓕꓲ ꓟ ꓧꓪ ꓟꓳ ꓖꓶ ꓠꓲ ꓥ ꓠꓴꓽ ꓦꓲ ꓖꓶ ꓙꓳˍ ꓥ ꓟꓯꓸ ꓡꓰ ꓟꓳ ꓥ ꓠꓴꓽ ꓚ ꓬꓲꓼ ꓡ ꓪꓴꓸ ꓓꓽ ꓠꓽ ꓠꓲ ꓮꓸ ꓫꓵ ꓖꓶ ꓑ ꓐꓲ ꓑ ꓜꓲꓼ ꓙꓳˍ ꓥꓳ꓿ ꓧꓪ ꓜꓲꓼ ꓦ ꓪ ꓐꓯ ꓥ ꓟꓲ ꓟꓯꓸ ꓡꓰ ꓟꓽ ꓟ ꓪꓴꓸ ꓗꓪ ꓦꓲ ꓘꓴꓽ ꓛꓲ ꓡ ꓕꓽ ꓮ ꓡꓲ ꓔ ꓗꓽ ꓡ ꓗꓽ ꓟꓲ ꓦꓲ ꓢꓲꓹ ꓤ ꓚ ꓪꓴꓽ ꓚ ꓬꓲ ꓟꓲꓽ ꓟ ꓬꓲ ꓔꓲ ꓙꓳ꓿ ꓪꓴꓸ ꓡꓰ ꓥꓳ ꓪꓴꓸ ꓟ ꓡꓰ ꓐꓰ ꓣꓳ ꓢꓲ ꓒꓽ ꓥ ꓟꓲ ꓣꓳ ꓟꓯꓸ ꓡꓰ ꓒ ꓠꓬ ꓢꓲ ꓒꓽ ꓖꓳ ꓡꓱ ꓥ ꓟꓲ ꓣꓳ ꓬꓰ ꓠ ꓗꓹ ꓟ ꓟꓲ ꓟꓲꓽ ꓟ ꓠꓯ ꓪꓴꓸ ꓡꓰ ꓔꓲ ꓙꓳˍ ꓥꓳ꓿ ꓕꓲ ꓕꓲ ꓛꓱꓽ ꓗꓪˍ ꓟꓲ ꓛꓲ ꓠꓹ ꓕꓲ ꓕꓲ ꓛꓱꓽ ꓗꓪˍ ꓟꓲ ꓛꓲ ꓠꓹ ꓟ ꓑꓶꓸ ꓓꓴ ꓕꓲ ꓑꓶꓸ ꓔꓯ ꓓꓵꓽ ꓙꓽ ꓢꓲ ꓠꓲ ꓬꓰˍ ꓥꓳ ꓐꓯ ꓠꓬ ꓢꓯꓼ ꓐꓽ ꓡꓰ ꓚꓱꓹ ꓥ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓟꓸ ꓟꓲ ꓕꓲ ꓝꓲꓸ ꓝꓲꓸ ꓔꓯ ꓓꓵꓽ ꓙꓽ ꓢꓲ ꓠꓲ ꓕꓲ ꓪꓴꓽ ꓪꓴꓸ ꓕꓲ ꓞꓲꓸ ꓟ ꓔꓯ ꓕꓲ ꓛꓱꓽ ꓟ ꓢꓲ ꓐꓶ ꓐꓯ ꓢꓲ ꓠꓲ ꓜꓶꓸ ꓜꓶꓸ ꓙꓱꓽˍ ꓠꓬ ꓪꓴꓸ ꓙꓰ ꓡ ꓒꓯꓹ ꓙꓰ ꓡ ꓪꓴ-ꓢ ꓚꓱꓽ ꓗꓪ ꓛꓲ ꓟꓽ ꓓ꓿ ꓕꓲ ꓕꓲ ꓛꓱꓽ ꓗꓪ ꓡꓰ ꓜꓱꓽ ꓜꓯꓹ ꓢꓲꓽ ꓐꓶ ꓕꓲ ꓕꓲ ꓛꓱꓽ ꓗꓪ ꓡꓰ ꓜꓱꓽ ꓜꓯꓹ ꓢꓲꓽ ꓐꓶ ꓕꓱ ꓡꓱ ꓫꓵꓽ ꓠꓬ ꓢꓶꓽ ꓟ ꓠꓬꓲꓽ ꓐꓽ ꓙꓳˍ ꓟ ꓡꓰ ꓐꓰ ꓡꓯꓽ ꓘꓳ ꓡꓯꓼ ꓶꓸ ꓬꓲ ꓜꓶꓻ ꓐꓰ ꓡꓳꓸ ꓟꓳꓻ ꓡꓰ ꓕꓯꓽ ꓢꓲ ꓡꓰ ꓢꓲ ꓠꓲ ꓪꓴ-ꓢ ꓤ ꓠꓱ ꓠꓽ ꓒꓬꓱꓼ ꓡ ꓠꓹ ꓥ꓿ ꓕꓲ ꓐꓽ ꓟ ꓟꓲꓸ ꓦ ꓕꓲ ꓛꓱꓽ ꓟ ꓔꓯ ꓡꓰ ꓠꓹ ꓗꓹ ꓠꓬ ꓥꓳ ꓐꓯ ꓠꓬ ꓬꓲ ꓖꓳꓽ ꓗꓷ ꓡꓰˍ ꓥꓳ ꓐꓯ ꓢꓲ ꓠꓲ ꓣꓳ ꓪꓴ-ꓢ ꓤ ꓠꓱ ꓐꓴ ꓠꓽ ꓮꓸ ꓫꓵ ꓗꓪ ꓥ ꓟꓲ ꓕꓲˍ ꓟ ꓟꓯꓸ ꓡꓰ ꓟ ꓕꓲ ꓘꓶꓽ ꓐꓯ ꓠꓬ ꓞꓲ ꓘꓶꓽ ꓙꓽ ꓜꓲꓼˍ ꓟ ꓟꓯꓸ ꓡꓰ ꓟ ꓬꓲꓼ ꓠꓽ ꓔ ꓕꓲˍ ꓟ ꓟꓯꓸ ꓡꓰ ꓟ ꓢꓲ ꓠꓲ ꓟꓯꓸ ꓡꓰ ꓒ ꓐꓲ ꓝꓴꓲ ꓡꓯꓽ ꓘꓳ ꓙꓰˍ ꓐꓱ ꓡꓯ ꓥ꓿ ꓟ-ꓕꓲ 25 ꓕꓱ ꓗꓪ ꓟꓯꓸ ꓡꓰ ꓟ 10 ꓣꓳ ꓟꓸ ꓟꓲ ꓗꓪ ꓟ-ꓕꓲˍ ꓟ ꓑꓶꓸ ꓕꓶꓻ ꓠꓷꓹ ꓠꓷꓹ ꓔꓯꓹ ꓔꓯꓹ ꓟꓶ ꓔꓯꓹ ꓔ ꓢꓴ ꓟ ꓗꓷ ꓢ ꓞꓰꓻ ꓦꓲ ꓔ ꓐꓱ ꓡꓯ꓿ ꓪꓴꓸ ꓔꓯ ꓕꓲ ꓛꓱꓽ ꓖꓶ ꓜꓲ ꓕꓲ ꓛꓱꓽ ꓖꓶ ꓕꓲˍ ꓟ ꓐꓯ ꓓꓽ ꓠꓽ ꓟꓲꓽ ꓕꓯ ꓡꓰ ꓚꓳ ꓮ ꓗꓪ ꓡꓰ ꓚꓳ ꓡꓳ ꓡꓳ ꓕꓱ ꓡꓰ ꓬꓯꓼ ꓡ ꓤ ꓬꓯꓼ ꓡ ꓬꓲꓻ ꓠ ꓔ ꓟ ꓟꓬꓽ ꓙꓲꓽ ꓟ ꓗꓪ ꓡꓰ ꓛꓳꓽ ꓜꓲꓼ ꓡꓰ ꓕꓽ ꓢꓲ ꓠꓲ ꓕꓲˍ ꓟ ꓟꓯꓸ ꓡꓰ ꓟ ꓥꓳ꓿ ꓟꓬ ꓕꓲ ꓘꓴꓻ ꓓꓰꓽ ꓕꓲ ꓡꓴꓸ ꓡꓴꓸ ꓗꓹ ꓠꓬꓽ ꓥꓳ ꓐꓯ ꓠꓯ ꓕꓲ ꓛꓱꓽ ꓟ ꓕꓲ ꓞꓰꓽ ꓔ ꓐꓴ ꓡꓯ ꓕꓲ ꓛꓱꓽ ꓟ ꓔꓯ ꓕꓲ ꓛꓲ ꓗꓹ ꓠꓬꓽ ꓥꓳ ꓐꓯ ꓬꓲ ꓖꓳꓽ ꓗꓷ ꓡꓰ ꓥꓳ ꓐꓯ ꓠꓴ ꓟ ꓪꓴ-ꓢ ꓐꓯ ꓘꓶ ꓠꓬ ꓠꓬꓲꓽ ꓛꓱꓽ ꓬꓲ ꓢꓲꓽ ꓠꓬꓲꓽ ꓓꓯꓹ ꓟ ꓑꓶꓸ ꓓꓴ ꓕꓲ ꓟ ꓟꓲ ꓥ ꓪ ꓕꓲ ꓗꓪ ꓟꓲ ꓙꓳˍ ꓢꓰꓽ ꓥ ꓐꓯˍ ꓟ ꓕꓱ ꓡꓱ ꓠꓬꓲꓽ ꓑꓶꓸ ꓠꓬꓲꓽ ꓙ ꓞꓳ ꓮ ꓠꓽ ꓔꓳꓸ ꓫꓵꓽ ꓖꓳ ꓕꓯ ꓢꓲ ꓡꓰ ꓪꓴ-ꓢ ꓤ ꓠꓱ ꓚꓵ ꓒꓬꓱꓼ ꓡ ꓓꓻ ꓥ ꓐꓯ ꓢꓲ ꓠꓲ ꓪꓴ-ꓢ ꓐꓯ ꓘꓶ ꓠꓬ ꓠꓬꓲꓽ ꓛꓱꓽ ꓬꓲ ꓢꓶꓽ ꓠꓬꓲꓽ ꓕꓯˍ ꓟ ꓮꓸ ꓕꓽ ꓥ ꓪ ꓐꓯˍ ꓟ ꓗꓪ ꓐꓰ ꓙꓻ ꓡꓯꓽ ꓘꓳˍ ꓕꓯ ꓟꓸ ꓟꓲ ꓕꓱ ꓗꓪ ꓠꓹ ꓥꓳ꓿ ꓟꓸ ꓟꓲ ꓐꓱ ꓶ ꓕꓱ ꓗꓪ ꓚꓳꓹ ꓪꓽ ꓘꓴ ꓩꓴ ꓡ ꓠꓲ ꓐꓹ ꓐ ꓪꓴ-ꓢ ꓳ꓾ ꓠꓴ ꓔꓯ ꓘꓶꓸ ꓫꓸ ꓟꓳ꓿ ꓠꓴ ꓐꓯ ꓘꓶ ꓕꓱ ꓟ ꓠꓬ ꓠꓬꓲꓽ ꓛꓱꓽ ꓬꓲ ꓢꓶꓽ ꓠꓬꓲꓽ ꓕꓯˍ ꓟ ꓥ ꓢꓲ ꓪꓵꓽ ꓔꓳ ꓪꓵꓽ ꓑꓲ ꓥ ꓕ ꓑꓳꓸ ꓗꓸ ꓙꓽ ꓙꓰ ꓐ ꓡ ꓟ ꓕꓯˍ ꓟ ꓕꓯꓽ ꓢꓲ ꓕꓯˍ ꓟ ꓠꓴ ꓐꓯ ꓘꓶ ꓢꓯꓸ ꓞꓹ ꓟ ꓥ ꓐꓷ꓿ ꓖꓳ ꓡꓱ ꓥ ꓟ ꓑꓶꓸ ꓓꓴ ꓥꓪ ꓠꓴ ꓑ ꓙꓽ ꓟꓶ ꓡꓰ ꓢꓴ ꓥ ꓟꓲ ꓠꓴ ꓐꓯ ꓘꓶ ꓕꓱ ꓟ ꓔꓯ ꓠꓬꓲꓽ ꓛꓱꓽ ꓕꓯ ꓔ ꓢꓲꓽ ꓥ꓾ ꓬꓲ ꓠꓴ ꓖꓶ ꓬꓲ ꓠꓴ ꓟꓽ ꓙꓳ꓿ ꓪꓴ-ꓢ ꓐꓯ ꓘꓶ ꓠꓽ ꓕꓲ ꓛꓱꓽ ꓡꓰ ꓕꓯ ꓖꓳ ꓛꓱꓽ ꓡꓰ ꓕꓯ ꓔ ꓟꓽ ꓑꓶꓸ ꓓꓴ ꓕꓲˍ ꓟ ꓟꓯꓸ ꓡꓯꓸ ꓟ ꓬꓰ ꓢꓲ ꓠꓲ ꓕꓲ ꓗꓪ ꓖꓶ ꓛꓲ ꓠꓸ ꓢꓲꓽ ꓐꓷ꓾ ꓕꓲ ꓛꓱꓽ ꓟ ꓖꓶ ꓛꓲ ꓠꓸ ꓢꓲꓽ ꓐꓷ ꓐꓰ ꓓꓵꓽ ꓙꓽ ꓢꓲ ꓠꓲ ꓠꓴ ꓐꓯ ꓘꓶ ꓔꓯ ꓘꓳ ꓣꓴˍ ꓟ ꓗꓪ ꓦ ꓜ ꓜꓽˍ ꓟ ꓗꓪ ꓬꓲ ꓜꓲꓼ ꓐꓰ ꓧꓪꓸ ꓛꓲ ꓢꓲ ꓜꓽ ꓐ ꓡ ꓝꓲ ꓐꓹ ꓐꓳ ꓠꓴ ꓔꓯ ꓫꓸ ꓟꓳ꓿ ꓠꓴ ꓐꓯ ꓘꓶ ꓕꓽ ꓟꓰ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿